ꓮꓽ ꓙꓵ ꓢꓴ ꓕꓯꓽ ꓢꓲ ꓗꓪ ꓪꓴ-ꓢ ꓬꓲ-ꓢꓷ-ꓡꓰ ꓟ ꓘꓳ ꓣꓴ ꓟꓶ ꓡꓰ ꓝꓲ ꓐꓰ ꓐꓯ ꓩꓴ ꓡ ꓥꓳ꓿ ꓠꓲꓹ ꓟꓲ ꓧꓪꓽ ꓗꓳ ꓓꓱ ꓟꓬ ꓢꓶ ꓡꓰ ꓟꓳꓻ ꓡꓯꓽ ꓘꓳˍ ꓟ ꓠꓬ ꓬꓲ ꓑꓲꓹ ꓟꓳꓻ ꓡꓯꓽ ꓘꓳˍ ꓟ ꓟꓲ ꓙꓳ꓾ ꓬꓲ ꓦ ꓟꓳꓻ ꓡꓯꓽ ꓘꓳˍ ꓟ ꓟꓲ ꓙꓳ꓿ ꓪꓴ-ꓢ ꓐꓯ ꓘꓶ ꓕꓱ ꓟ ꓠꓬ ꓶꓼ ꓤ ꓗꓪˍ ꓟꓲ ꓑ ꓕꓲ ꓗꓪˍ ꓟꓲ ꓬꓲ ꓖꓳ ꓡꓱ ꓑ ꓙꓽ ꓛꓲ ꓬꓰˍ ꓟ ꓦꓬꓼ ꓠꓬꓲ ꓜꓶꓻ ꓗꓪ ꓪꓴ-ꓢ ꓡꓰ ꓣꓳ ꓔꓯ ꓢꓯꓸ ꓔꓬ ꓝꓸ ꓠꓬꓲ ꓪꓴ-ꓢ ꓔꓯ ꓫꓸ ꓟꓴ꓿ ꓠꓬꓲ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓸ ꓟ ꓠꓬ ꓫꓪ ꓐꓰ ꓫꓱꓸ ꓢꓶꓽ ꓔꓯ ꓥꓳꓽ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓟ-ꓕꓲ 13 ꓕꓱ 24 30 ꓝꓲꓸ ꓗꓪ ꓥꓪ ꓠꓲ ꓵˍ ꓥꓳ꓿ 24 ꓐꓰ 30 ꓝꓲꓸ ꓗꓪ ꓬꓰ-ꓢꓴ ꓡꓰ ꓬꓲ ꓪꓽ ꓔꓯ ꓔꓯ ꓥꓳ ꓕꓲ ꓟ ꓕꓱ ꓡꓱ ꓐꓯ ꓖꓶˍ ꓡꓳ꓿ ꓪꓴ-ꓢ ꓗꓴꓷꓼ ꓠꓽ ꓡ ꓞꓳ ꓕꓲ ꓣꓳ ꓬꓲ ꓦ ꓟꓲ ꓗꓪ ꓙꓲˍ ꓟ ꓫꓵꓸ ꓫꓵꓸ ꓔ ꓟ ꓡꓰ ꓐꓰ ꓗꓹ ꓡꓳ꓿ ꓮꓽ ꓙꓵ ꓢꓴ ꓬꓲꓼ ꓟꓶ ꓔꓬ ꓕꓯ ꓛꓴꓽ ꓙꓳ ꓢꓴ ꓡ ꓢꓲ ꓫꓪ ꓠꓯꓸꓼ ꓗꓪ ꓫꓱꓸ ꓢꓶꓽ ꓫꓵꓸ ꓔ ꓬꓰ ꓢꓲ ꓙꓰ ꓗꓷꓳ꓿ ꓫꓪ ꓣꓱꓻ ꓡ ꓠꓬ ꓓꓳ ꓡ ꓢꓲ ꓬꓲ ꓠꓵ ꓓꓳ ꓡ ꓕꓯ ꓫꓱꓸ ꓢꓶꓽˍ ꓟꓲ ꓓꓳ ꓡ ꓡꓳ꓿ ꓦ ꓟꓲ ꓢꓲ ꓒꓽ ꓬꓲ ꓚꓳ ꓑꓸ ꓐꓴ ꓠꓬ ꓬꓲ ꓔꓯ ꓡ ꓢꓲ ꓢꓲ ꓒꓽꓳ꓾ ꓠꓴ ꓦ ꓟꓲ ꓗꓪ ꓠꓬ ꓙꓲˍ ꓟ ꓫꓵꓸ ꓫꓵꓸ ꓗꓷꓳ ꓟꓽ ꓥ ꓡ꓿ ꓫꓱꓸ ꓢꓶꓽ ꓠꓬ ꓮ ꓡꓲ ꓗꓪ ꓐꓰ ꓓꓳ ꓡ ꓡ ꓐꓰ ꓠ ꓠꓬꓲˍ ꓡꓳ꓿ ꓖꓳ ꓡꓱ ꓠꓬ ꓬꓲ ꓡꓰ ꓬꓲ ꓪꓽ ꓔꓯ ꓕꓱ ꓟ ꓠꓽ ꓛꓴꓽ ꓙꓳ ꓢꓴ ꓕꓲ ꓣꓳ ꓡꓰ ꓬꓰˍ ꓟ ꓥ ꓡꓳ ꓐꓯ ꓖꓶˍ ꓡꓳ꓿ ꓚꓳ ꓑꓸ ꓐꓴ ꓠꓬ ꓬꓲ ꓔꓯ ꓥꓪ ꓠꓴꓽ ꓠꓴ ꓥꓪ ꓠꓴꓽ ꓔꓯ ꓚꓵꓹ ꓩꓴ ꓗꓷ ꓝꓲ ꓠꓲꓹ ꓫꓸ ꓡ ꓐꓯˍ ꓕꓯ ꓬꓲ ꓒꓳꓹ ꓖꓶ ꓢꓲ ꓟꓽ ꓥ꓿ ꓫꓱꓸ ꓢꓶꓽ ꓔꓯ ꓚꓵꓹ ꓠꓬ ꓫꓪˍ ꓟꓲ ꓚꓵꓹ ꓑꓶ ꓡ ꓥꓳ꓿ ꓠꓬꓲꓽ ꓫꓵꓽ ꓡꓱꓸꓼ ꓔꓯ ꓶꓼ ꓝꓲꓸ ꓗꓪ ꓛꓲ ꓕꓲ ꓡꓰ ꓪꓴꓽ ꓡ ꓝꓲ ꓶꓼ ꓝꓲꓸ ꓕꓯ ꓥꓪ ꓠꓬ ꓶꓼ ꓢꓴ ꓔꓯ ꓫꓱꓸ ꓢꓶꓽ ꓧꓶꓸ ꓕꓯ ꓖꓳ ꓫ ꓢꓲ ꓛꓴ ꓠꓹ ꓟ ꓕꓲ ꓟꓬꓸ ꓕꓲ ꓟꓬꓸ ꓐꓰ ꓧꓶꓹ ꓔ꓿ ꓫꓪ ꓠꓬ ꓥꓪ ꓙ ꓗꓹ ꓗꓪ ꓫ ꓘꓶꓻ ꓔ ꓥꓳ ꓐꓯ ꓖꓶˍ ꓡꓳ꓿ ꓫꓪ ꓠꓬ ꓫꓪ꓾ ꓫꓵꓸ ꓠꓬ ꓫꓵꓸ ꓕꓽ ꓫꓳꓹ ꓡꓰ ꓝꓲ ꓐꓰ ꓢꓯꓼ ꓖꓶ ꓠꓲꓹ ꓫꓸ ꓡꓳ꓿ ꓮ ꓠꓱ ꓗꓪ ꓟ ꓡ ꓞꓳ ꓔꓯ ꓡꓳꓸ ꓠꓬꓹ ꓕꓯ ꓫꓱꓸ ꓢꓶꓽ꓾ ꓫꓱꓸ ꓢꓶꓽ ꓐꓯˍ ꓟ ꓠꓽ ꓠꓲ ꓫꓪ ꓟ ꓔꓯ ꓫꓱꓸ ꓫꓱꓸ ꓗꓹ ꓟ ꓫꓱꓸ ꓡꓯꓽ ꓘꓳˍ ꓟ ꓥ꓿ ꓦ ꓟꓲ ꓑꓶꓸ ꓫꓴꓸ ꓟꓲ ꓔꓶ ꓢꓴ ꓡꓲ ꓤ ꓔꓶ ꓢꓴ ꓠꓬ ꓢꓷꓸ ꓜꓻ ꓜꓲꓻ ꓟ ꓡꓰ ꓐꓰ ꓔꓲ ꓗꓹ ꓥꓳ꓿ ꓮ ꓡꓲ ꓥ ꓟꓲ ꓪꓴꓽ ꓡ ꓬꓲ ꓠꓱ ꓓꓳ ꓡ ꓠꓬ ꓜꓻ ꓟ ꓢꓶꓽ ꓡꓰ ꓔꓲ ꓮꓽ ꓡ ꓗꓹ ꓖꓳ ꓡꓱ ꓖꓶ ꓡꓳꓸ ꓡꓳꓸ ꓐꓯ ꓠꓲ ꓗꓹ ꓤ ꓗꓹ ꓘꓶꓻ ꓩꓴˍ ꓟ ꓥ ꓪ꓿ ꓖꓳ ꓡꓱ ꓔ ꓟ ꓫꓱꓸ ꓢꓶꓽ ꓜꓻ ꓔꓯ ꓬꓲ ꓜꓲꓻ ꓟ ꓜꓻ ꓔꓯ ꓫꓱꓸ ꓖꓳ ꓖꓶ ꓟ ꓢꓶꓽ ꓓꓱꓼ ꓡ ꓕꓽ ꓟꓲ ꓩꓴꓸ ꓟꓲ ꓟꓽ ꓫꓱꓸ ꓡꓯꓽ ꓘꓳˍ ꓟ ꓕꓱ ꓡꓱ ꓔ ꓐꓷ꓿ ꓦ ꓟꓲ ꓢꓲ ꓒꓽ ꓡꓰ ꓔꓯ ꓐꓯ ꓖꓶˍ ꓟ ꓠꓬ ꓬꓳ-ꓦ ꓟꓲ ꓗꓪ ꓫꓪ ꓫꓵꓸ ꓔ ꓡꓳ ꓟꓽ ꓥ ꓡ꓿ ꓫꓱꓸ ꓢꓶꓽ ꓮ ꓡꓲ ꓗꓪ ꓐꓰ ꓡꓻ ꓡ꓿ ꓥ ꓠꓴꓽ ꓜꓴꓻ ꓙꓰ ꓣꓳ ꓚꓵꓽˍ ꓠꓲ ꓐꓯˍ ꓙꓳ꓿ ꓦ ꓟꓲ ꓡꓳꓸ ꓢꓴ ꓜꓳꓽ ꓟ ꓠꓲ ꓕꓽ ꓚꓵꓹ ꓫꓱꓸ ꓢꓶꓽ ꓟ ꓔꓯ ꓚꓵꓽˍ ꓠꓬ ꓫꓪ ꓔꓯˍ ꓟꓲ ꓚꓵꓽ ꓑꓶ ꓡ ꓢꓲ ꓐꓬ ꓡꓰˍ ꓥꓳ ꓐꓯˍ꓿ ꓖꓳ ꓡꓱ ꓠꓬꓲ ꓐꓯ ꓠꓲꓹ ꓫꓵˍ ꓟ ꓠꓬ ꓫꓪ ꓐꓰ ꓫꓱꓸ ꓢꓶꓽ ꓕꓱ ꓟ ꓠꓬ ꓟꓲ ꓠꓯ ꓡꓳꓹ ꓬꓰˍ ꓟ ꓦꓬꓼ ꓠꓬꓲ ꓗꓪ ꓛꓲ ꓙꓳ ꓠ ꓔꓳꓸ ꓫꓵꓽ ꓬꓲ ꓟꓸ ꓟꓲꓽ ꓥ ꓐꓷ ꓥ꓿ ꓕꓲ ꓡꓲ ꓐꓰ ꓪꓴꓽ ꓡ ꓝꓲ ꓢꓲ ꓒꓽ ꓬꓰ-ꓢꓴ ꓡꓻˍ ꓟ ꓦꓬꓼ ꓠꓬꓲ ꓗꓪ ꓛꓲ ꓕꓲ ꓡꓲ ꓙꓳ ꓔꓬ ꓝꓲ ꓐꓯˍ ꓟ ꓬꓲ ꓟꓸ ꓟꓲꓽ ꓥ ꓐꓷ꓿ ꓫꓱꓸ ꓢꓶꓽ ꓔꓯ ꓟꓳꓸ ꓡꓳꓸ ꓠꓬ ꓕꓯ ꓠꓬꓲꓽ ꓪ ꓔꓲ ꓥꓪꓽ ꓕꓱ 22 22 ꓝꓲꓸ ꓗꓪ ꓡꓳꓸ ꓠꓬ ꓕꓯ ꓟꓷꓽ ꓠꓷꓹ ꓝꓸ ꓒ ꓬꓲ-ꓡꓲ-ꓫꓸ ꓔꓯ ꓛꓳ ꓢꓴ ꓖꓶ-ꓧ-ꓫꓵ ꓐꓯˍ ꓟ ꓕꓲ ꓟ ꓙꓳ꓿ ꓖꓶ-ꓧ-ꓫꓵ ꓕꓱ ꓟ ꓠꓬ ꓬꓲ-ꓡꓲ-ꓫꓸ ꓗꓪ ꓙꓰ ꓠꓬ ꓖꓳ ꓗꓪ ꓙꓰ꓾ ꓬꓲ ꓫꓵꓽ ꓜꓽ ꓠꓬ ꓖꓳ ꓫꓵꓽ ꓜꓽ꓾ ꓬꓲ ꓡꓲ ꓐꓯ ꓠꓬ ꓖꓳ ꓡꓱ ꓬꓰ ꓢꓴ ꓟ ꓬꓲ-ꓡꓲ-ꓫꓸ ꓟꓲꓽ ꓓꓯꓽ ꓗꓪ ꓙ ꓖꓴ ꓡꓯꓸ ꓤ ꓕꓱ ꓟ ꓠꓬ ꓝꓲ ꓓꓴ ꓝꓲ ꓟꓶꓸ ꓥ ꓡꓳ꓿ ꓬꓲ-ꓡꓲ-ꓫꓸ ꓟꓳꓽ ꓡꓰ ꓢꓲ ꓪꓴ-ꓢ ꓟꓲꓽ ꓣꓲ ꓟꓽ ꓘꓴ ꓡ ꓕꓽ ꓬꓲ ꓔꓯ ꓛꓳ ꓢꓴ ꓙ ꓖꓴ ꓡꓯꓸ ꓟ ꓕꓲ ꓧꓪꓹ ꓗꓪ ꓝꓸ ꓢꓲ ꓠꓲ ꓟꓷꓽ ꓠꓷꓹ ꓝꓸ ꓒ ꓬꓰ ꓠ ꓔ ꓟ ꓥ ꓪ꓿ ꓖꓳ ꓡꓱ ꓬꓲ-ꓡꓲ-ꓫꓸ ꓗꓷ ꓠꓬꓲ ꓛꓳ ꓔꓬ ꓥ ꓟꓲ ꓬꓲ ꓠꓲꓹ ꓟ ꓠꓯꓸꓼ ꓗꓪ ꓫꓱꓸ ꓢꓶꓽ ꓙꓳˍ ꓡꓳ꓿ ꓫꓱꓸ ꓢꓶꓽ ꓙꓳˍ ꓟ ꓑꓶꓸ ꓓꓴ ꓮ ꓡꓲ ꓔ ꓡ ꓗꓶꓸˍ ꓟ ꓠꓲꓹ ꓟ꓾ ꓦꓯꓸ ꓠꓲꓹ ꓙꓵꓽˍ ꓟ ꓠꓲꓹ ꓟ ꓬꓲ ꓠꓯꓸꓼ ꓗꓪ ꓓꓵꓽ ꓡ꓿ ꓠꓲ ꓬꓰ ꓟꓶꓽ ꓔ ꓟ ꓩꓴꓸ ꓓꓰ ꓢꓴ ꓬꓴ-ꓓ ꓬꓲꓽ ꓟ ꓗꓪ ꓫꓵꓽ ꓧꓪꓹ ꓔꓲ ꓢꓲ ꓓꓻ ꓡꓰˍ ꓟ ꓦꓬꓼ ꓠꓬꓲ ꓗꓪ ꓠꓴ ꓟꓽ ꓠꓵ ꓖꓶ ꓥ ꓔꓯ ꓘꓳꓽ ꓠ ꓕꓲ ꓘꓱꓹ ꓔꓬ ꓣꓴꓽ ꓦ ꓟꓵꓽ ꓐꓵ ꓞꓶꓽ ꓟ ꓖꓶ ꓟꓶ ꓛꓲ ꓟ ꓖꓶ ꓙꓳꓽ ꓟꓶˍ ꓐꓷ ꓢꓲ ꓖꓼ ꓬꓲ ꓪꓽ ꓖꓼ ꓬꓲ ꓢꓲ ꓠꓲ ꓠꓲ ꓬꓰ ꓟꓶꓽ ꓕꓲ ꓕꓱ ꓛꓲ ꓕꓽ ꓔꓷꓹ ꓖꓼ ꓬꓲ ꓕꓽ ꓖꓼ ꓟꓶ ꓡꓰꓳ꓿ ꓖꓼ ꓟꓶ ꓡꓰ ꓕꓯ ꓮ ꓡꓲ ꓐꓯ ꓮꓸ ꓫꓵ ꓮꓸ ꓫꓵ ꓘꓶꓻ ꓡꓶꓽ ꓓꓴ ꓙꓳˍ ꓡ ꓐꓯ ꓕꓯ ꓮꓸ ꓫꓵ ꓘꓶꓻ ꓡꓶꓽ ꓓꓴ ꓟꓽ ꓙꓳ꓿ ꓬꓲꓻ ꓒ ꓡꓰ ꓪꓽ ꓚꓲ ꓟꓵꓽ ꓗꓪ ꓚꓳꓸ ꓟꓷꓽ ꓠꓷꓹ ꓝꓸ ꓢꓴ ꓢꓳ ꓒ ꓠꓬꓲꓽ ꓣꓳ ꓡ ꓢꓲ ꓠꓲ ꓖꓳ ꓟ ꓐꓱ ꓶ ꓐꓴ ꓞꓶꓽ ꓠꓬꓲꓽ ꓜꓲ ꓒꓴ ꓠꓬꓲꓽ ꓕꓽ ꓡꓰ ꓔꓷꓹ ꓖꓶ ꓩꓴ ꓡꓯ ꓕꓱ ꓡꓱ ꓐꓯ ꓡꓳ ꓫꓵꓽ ꓥ ꓐꓯꓳ꓿ ꓮ ꓕꓯ ꓪꓴꓸ ꓟꓽ ꓐꓯ ꓢꓲ ꓠꓲ ꓔꓯꓹ ꓡ ꓢꓲ ꓠꓲ ꓕꓲ ꓕꓽ ꓡꓰ ꓔꓶ ꓟ ꓠꓬ ꓕꓲ ꓶꓻ ꓟꓵꓽ ꓫꓵꓽ ꓥ꓿ ꓖꓳ ꓕꓲ ꓦꓬꓼ ꓠꓬꓲ ꓗꓪ ꓠꓬ 35 ꓗꓲꓸ ꓡꓳꓸ ꓛꓲ ꓡꓲꓹ ꓫꓵꓽ꓿ ꓮ ꓡꓲ ꓠꓬ ꓒꓴ ꓘꓴ ꓟ ꓥ꓿ ꓮ ꓡꓲ ꓗꓹ ꓕꓯ ꓬꓲ ꓶꓻ ꓟꓯꓻ ꓙ ꓢꓴ ꓠꓬꓲꓽ ꓣꓳ ꓡ ꓢꓲ ꓠꓬꓲꓽ ꓣꓳ ꓝꓲ ꓩꓴ ꓡ ꓢꓲ ꓠꓲ ꓖꓶ ꓘꓹ ꓫꓵ ꓦꓲ ꓗꓪ ꓟꓯꓻ ꓛꓲ ꓡ ꓠꓬ ꓟꓲ ꓛꓬ ꓟꓽ ꓪꓴꓸ ꓫ ꓚꓵ ꓔ ꓢꓲ ꓬꓲ-ꓡꓲ-ꓫꓸ ꓓꓯ ꓜꓲꓽ ꓣꓳ꓿ ꓬꓲ-ꓡꓲ-ꓫꓸ ꓡꓰ ꓐꓯ ꓖꓶˍ ꓟ ꓠꓬ ꓡꓰ ꓐꓯ ꓖꓶ ꓘꓹ ꓫꓵ ꓠꓴ ꓮ ꓡꓲ ꓗꓪ ꓙꓰ ꓥ ꓐꓯ ꓕꓯ ꓥ ꓡꓲ ꓗꓪ ꓡꓰ ꓟꓽ ꓙꓰ ꓕꓱ ꓗꓪ ꓔꓬ ꓥꓳ ꓐꓯꓳ꓿ ꓖꓳ ꓡꓱ ꓗꓷ ꓡꓰ ꓟ ꓑꓶꓸ ꓓꓴ ꓠꓬꓲꓸ ꓟꓲꓽ ꓠꓴ ꓠꓬ ꓦꓯꓸ ꓠꓲꓹ ꓙꓵꓽˍ ꓟ ꓥ ꓠꓬ ꓒꓵꓽ ꓶ ꓔꓯ ꓠꓲꓹ ꓦꓯꓸˍ ꓟ ꓑꓶꓸ ꓓꓴ ꓬꓲꓻ ꓒ ꓡꓰ ꓪꓽ ꓚꓲ ꓟꓵꓽ ꓗꓪ ꓐꓰ ꓟꓷꓽ ꓠꓷꓹ ꓝꓸ ꓢꓴ ꓠꓬꓲꓽ ꓙꓳ ꓡ ꓪꓳꓽ ꓐꓰ ꓗꓶꓸˍ ꓟ ꓑꓶꓸ ꓓꓴ ꓠꓲꓸ ꓬꓰ ꓟꓷꓽ ꓔꓯ ꓓꓰꓽˍ ꓟ ꓔ ꓟ ꓩꓴꓸ ꓕꓱ ꓟ ꓠꓬ ꓠꓴˍ ꓐꓰ ꓠꓴ ꓞꓲꓼ ꓤ ꓡꓯꓹ ꓤ ꓔꓯ ꓓꓰꓽˍ ꓥꓳ ꓐꓰ ꓐꓯ ꓗꓷꓳ꓿ 2 ꓪ ꓔꓲ 5 ꓕꓱ 27 ꓝꓲꓸ ꓗꓪ ꓚꓵ ꓚꓵ ꓖꓳ ꓕꓲ ꓑ ꓗꓪ ꓓꓰ ꓡꓰꓳ꓿ ꓟꓷꓽ ꓠꓷꓹ ꓝꓸ ꓒ ꓗꓸ ꓠꓯꓸ ꓖꓼ ꓛꓳ ꓔꓬ ꓥ ꓟꓲ ꓬꓲ ꓠꓲꓹ ꓟ ꓠꓬ ꓪꓴꓸ ꓗꓪ ꓟꓽ ꓚꓳ ꓔꓬ꓿ ꓒꓬꓱꓽ ꓠꓬ ꓟꓷꓽ ꓠꓷꓹ ꓝꓸ ꓢꓴ ꓐꓰ ꓕꓲ ꓪꓺꓼ꓾ ꓬꓲ-ꓡꓲ-ꓫꓸ ꓐꓰ ꓕꓲ ꓓꓶꓽ꓾ ꓔꓬ ꓡꓰ ꓕꓲ ꓦꓬꓼ ꓔꓬ꓾ ꓔꓴ ꓡꓰ ꓕꓲ ꓓꓶꓽ꓾ ꓜꓽ ꓡꓰ ꓕꓲ ꓓꓶꓽ꓾ ꓙꓲ ꓡꓰ ꓕꓲ ꓓꓶꓽ꓾ ꓟꓲꓽ ꓡꓰ ꓕꓲ ꓓꓶꓽ ꓬꓰ ꓠꓬꓲ ꓟ ꓤ ꓟꓶ ꓠꓬꓲ ꓠꓯꓸꓼ ꓗꓪ ꓫꓪ ꓐꓰ ꓫꓱꓸ ꓢꓶ꓾ ꓬꓲ-ꓡꓲ-ꓫꓸ ꓠꓬ ꓫꓪ꓾ ꓖꓶ ꓧ ꓫꓵ ꓠꓬ ꓫꓱꓸ ꓢꓶ ꓒꓬꓱꓼ ꓡꓺꓳ꓿ ꓫꓱꓸ ꓠꓽ ꓫꓱꓸ ꓔ ꓥꓳ꓿ ꓖꓳ ꓡꓱ ꓥ ꓟꓲ ꓬꓰ ꓓꓳ ꓡ ꓟ ꓟꓬꓱꓽ ꓠꓬ ꓕꓲ ꓟ ꓕꓲ ꓚꓱꓹ ꓗꓷ ꓡꓰ ꓪ꓿ ꓪꓴꓸ ꓠꓬꓲ ꓫꓪ ꓐꓰ ꓫꓱꓸ ꓢꓶ ꓕꓲ ꓡꓰ ꓪꓴꓽ ꓡ ꓝꓲ ꓐꓯˍ ꓟ ꓕꓱ ꓡꓱ ꓔ ꓠꓲ ꓐꓯˍ ꓥꓳ꓿ ꓡꓴꓽ ꓘꓹ 3 ꓕꓱ 7 ꓝꓲꓸ 9 ꓝꓲꓸ ꓗꓪ ꓗꓳ ꓓꓰ ꓔꓲꓹ ꓖꓶ ꓢꓴ ꓬꓳ-ꓦ ꓓꓳ ꓡ ꓕꓯ ꓬꓴ-ꓔ ꓡ ꓞꓳ ꓐꓴ ꓞꓳ ꓪꓴꓽ ꓞꓳ ꓔꓲ ꓐꓴˍ ꓟꓲ ꓒ-ꓡꓲ-ꓢꓷ ꓙꓵꓽ ꓗ ꓒ ꓐꓴˍ ꓟꓲ ꓗꓳ ꓓꓱ ꓔꓲꓹ ꓠꓹ ꓟ ꓡ ꓪ꓿ ꓖꓳ ꓡꓱ ꓡ ꓕꓯ ꓮ ꓡꓲ ꓐꓯˍ ꓬꓳ-ꓦ ꓠꓬ ꓬꓲ ꓪꓽ ꓠꓲꓹ ꓟ ꓔꓯ ꓢꓷꓸˍ ꓟ ꓑꓶꓸ ꓓꓴ ꓓꓳꓼ ꓩꓴ ꓬꓲ ꓤ ꓐꓴ ꓠꓴ ꓪꓽ ꓔꓯ ꓐꓯ ꓟꓴ ꓪꓴ-ꓢ ꓐꓯ ꓟꓴ ꓘꓶꓽˍ ꓟ ꓗꓪ ꓐꓰ ꓛꓰꓹ ꓡꓰ ꓙꓰ ꓠꓹ ꓟ ꓮꓽ ꓟ ꓡꓰ ꓠꓴ ꓪꓽ ꓔꓯ ꓬꓲꓼ ꓠꓬꓲꓸ ꓖꓶ ꓡ ꓡ꓿ ꓠꓴ ꓪꓽ ꓠꓬ ꓓꓳꓼ ꓩꓴ ꓬꓲ ꓤ ꓢꓲ ꓥ꓿ ꓮ-ꓐ-ꓡ-ꓦ ꓞꓲ ꓤ ꓡꓯꓹ ꓤ ꓟꓽ ꓥ꓿ ꓣꓳ ꓒꓵꓽ ꓒ ꓠꓬ ꓮ-ꓐ-ꓡ-ꓦ ꓞꓲ ꓤ ꓡꓯꓹ ꓤ ꓥꓳ ꓐꓯ ꓢꓲ ꓠꓴ ꓪꓽ ꓐꓯ ꓔꓬ ꓥꓳ꓿ ꓬꓲ ꓚꓵ ꓡꓳꓸ ꓠꓬꓲ ꓠꓬ ꓠꓴ ꓪꓽ ꓠꓯꓸꓼ ꓗꓪ ꓠꓬ ꓫꓱꓸ ꓢꓶꓽˍ ꓡꓰ ꓥ꓿ ꓬꓲ ꓑꓲꓽ ꓟ ꓟꓽ ꓥ꓾ ꓬꓲ ꓚꓵ ꓟ ꓟꓽ ꓥ꓾ ꓬꓲ ꓚꓬꓼ ꓗ ꓡꓰ ꓟ ꓑꓶꓸ ꓓꓴ ꓓꓳꓼ ꓩꓴ ꓬꓲ ꓤ ꓥ꓿ ꓓꓳꓼ ꓠꓬ ꓢ-ꓓꓯ꓾ ꓢ-ꓓꓯ ꓤ ꓠꓱ ꓐꓴˍ ꓕꓲ ꓥ ꓐꓰ ꓗꓳ ꓓꓱ ꓔꓲꓹ ꓖꓶ ꓢꓴ ꓬꓳ-ꓦ ꓡꓰ ꓒ-ꓡꓲ-ꓢꓷ ꓐꓴ ꓔꓯ ꓕ ꓟ ꓕꓱ ꓟ ꓪꓴꓸ ꓠꓬꓲ ꓕ ꓓꓴ ꓟ ꓥꓳ꓿ ꓕꓯꓽ ꓢꓲ ꓗꓪ ꓡꓳꓸ ꓠꓬꓹ ꓠꓬ ꓮ-ꓐ-ꓡ-ꓦ ꓞꓲ ꓤ ꓡꓯꓹ ꓤ ꓬꓲ-ꓢꓷ-ꓡꓰ ꓡ ꓞꓳ ꓗꓳꓸ ꓡꓳ ꓗꓪ ꓟꓸ ꓒ ꓓꓰꓽ ꓥꓳ꓾ ꓓꓻ ꓒ ꓓꓰꓽ ꓥꓳ꓾ ꓢꓷꓸ ꓢꓴ ꓓꓰꓽ ꓥꓳ꓿ ꓪꓴꓸ ꓡꓰ ꓖꓶ ꓠꓲꓹ ꓟ ꓬꓲ ꓘꓴꓽ ꓗꓪ ꓐꓰ ꓕꓱ ꓡꓱ ꓡꓳꓸ ꓠꓬꓹ ꓠꓬ ꓫꓱꓸ ꓢꓶꓽ ꓫꓱꓸ ꓠꓽ ꓫꓱꓸ꓿ ꓪꓴꓸ ꓡꓰ ꓖꓶ ꓠꓲꓹ ꓬꓲ ꓚꓵ ꓟ ꓟꓽ ꓥ꓾ ꓬꓲ ꓚꓬꓼ ꓒꓬꓱꓼ ꓡꓺꓳ꓿ ꓖꓳ ꓡꓱ ꓠꓬꓲ ꓒ-ꓡꓲ-ꓢꓷ ꓐꓴ ꓔꓯˍ ꓟꓲ ꓕꓱ ꓡꓱ ꓐꓯ ꓖꓶˍ ꓥ꓿ ꓗꓳ ꓓꓱ ꓔꓲꓹ ꓐꓰ ꓡ ꓢꓴ ꓔꓯ ꓮ ꓠꓱ ꓗꓪ ꓟ ꓬꓰ-ꓢꓴ ꓛꓳꓽ ꓒꓯꓹ꓾ ꓬꓰ-ꓢꓴ ꓔꓯ ꓛꓳ ꓢꓳ ꓢꓴ 12 ꓣꓳ ꓙꓳˍ꓿ ꓬꓰ-ꓢꓴ ꓔꓯ ꓛꓳ ꓢꓳ ꓢꓴ 12 ꓣꓳ ꓠꓯꓸꓼ ꓗꓪ ꓫꓱꓸ ꓢꓶꓽ ꓕꓲ ꓟ ꓙꓳ꓿ ꓫꓱꓸ ꓢꓶꓽ ꓠꓬ ꓬꓴ-ꓓ ꓥ ꓡꓳ꓿ ꓬꓰ-ꓢꓴ ꓮꓸ ꓫꓵ ꓤ ꓠꓬ ꓬꓲ ꓖꓶ ꓖꓳ ꓫꓵꓽ ꓤ ꓶꓼ ꓓꓳ ꓫꓱꓹ ꓓꓳ ꓟꓸ ꓖꓯ ꓠꓬ ꓬꓴ-ꓓ ꓥ ꓟꓲ ꓟꓸ ꓙꓰ꓿ ꓮ ꓡꓲ ꓗꓪ ꓝꓲ ꓮ ꓡꓲ ꓖꓳ ꓗꓪ ꓙꓰ ꓢꓲ ꓠꓲ ꓢ ꓘꓳꓼ ꓟꓽ ꓞꓲ ꓞꓲ ꓬꓰ-ꓢꓴ ꓗꓸ ꓠꓯꓸ ꓛꓳ ꓙꓳ꓿ ꓬꓰ-ꓢꓴ ꓗꓸ ꓠꓯꓸ ꓛꓳ ꓫꓱꓽ ꓙꓳ꓿ ꓖꓳ ꓡꓱ ꓗꓹ ꓥ ꓟꓲ ꓬꓲ ꓠꓲꓹ ꓟ ꓠꓯꓸꓼ ꓗꓪ ꓠꓬ ꓫꓱꓸ ꓢꓶꓽ ꓓꓰꓹ ꓓꓯꓹ ꓢꓰꓽ꓿ ꓫꓱꓸ ꓢꓶꓽ ꓟ ꓟꓽ ꓚꓵ ꓩꓴ ꓗꓷ ꓟꓽ ꓫꓬꓻ ꓡꓰ ꓟ ꓑꓶꓸ ꓓꓴ ꓬꓲ ꓠꓯꓸꓼ ꓗꓪ ꓦꓯꓸ ꓠꓲꓹ ꓙꓵꓽˍ ꓟ ꓘꓴꓽ ꓫꓱꓹ꓿ ꓬꓳ-ꓦ ꓕꓳ ꓶ 12 ꓕꓱ 6 ꓝꓲꓸ ꓗꓪ ꓐꓯˍ ꓕꓯ ꓤ ꓟꓶ ꓤ ꓕꓲ ꓣꓳ ꓡꓰ ꓠꓻ ꓔꓶ ꓞꓷꓹ ꓟꓲ ꓖꓶ ꓡ ꓕꓯ ꓙꓽ ꓖꓴꓽ ꓫꓵꓽ ꓢꓲ ꓢ ꓦ ꓠꓬꓲ ꓪꓽ ꓟꓴ ꓔ ꓟ ꓠꓬꓲꓸ ꓟꓲ ꓕꓲ ꓙꓵꓹ ꓟ ꓗꓪ ꓕꓳ ꓬꓰ-ꓢꓴ ꓛꓲ ꓒꓯꓽ ꓗꓪ ꓕꓲ ꓗꓷ ꓟ ꓠꓬ ꓑꓹ ꓒꓲꓼ ꓪ ꓙꓽ ꓖꓴꓽ ꓪ ꓐꓰ ꓐꓯ ꓔꓬ ꓡꓳ꓿ ꓖꓳ ꓡꓱ ꓐꓯ ꓔꓬ ꓕꓯ ꓬꓲ ꓠꓲꓹ ꓟ ꓗꓪ ꓓꓵꓽ ꓙꓽˍ ꓟ ꓬꓳ-ꓦ ꓕꓳ ꓶ ꓐꓳ ꓢꓴ ꓐꓯ ꓕꓽ ꓬꓴ-ꓓ ꓕꓱ ꓡꓱ ꓐꓯˍ ꓟ ꓠꓬ ꓞꓳ ꓫꓸ ꓔꓯ ꓙꓽ ꓗꓴ ꓠꓬꓲ ꓐꓯˍ ꓡꓳ ꓟꓽ ꓥ꓿ ꓬꓲ ꓠꓬ ꓒꓴ ꓟꓯꓻ ꓢꓴ ꓥ ꓟ ꓑꓶꓸ ꓓꓴ ꓖꓳ ꓗꓪ ꓗꓶ ꓔ ꓟ ꓔꓯ ꓮ ꓔꓲꓸ ꓔꓲꓸ ꓘꓴꓽ ꓤ ꓚꓳ ꓡꓰˍ ꓟ ꓑꓶꓸ ꓓꓴ ꓐꓯ ꓫꓵꓽ ꓥ ꓐꓯ ꓔꓬꓳ꓿ ꓥ ꓪꓴꓽ ꓬꓲꓼ ꓤ ꓠꓬꓲ ꓤ ꓐꓴ ꓬꓴ-ꓓ ꓠꓬ ꓬꓰ-ꓢꓴ ꓗꓸ ꓠꓯꓸ ꓢ ꓘꓳꓼ ꓟꓽ ꓞꓲ ꓛꓳˍ ꓥ ꓟꓲ ꓮ ꓡꓲ ꓥ ꓟꓲ ꓫꓱꓸ ꓢꓶꓽ ꓫꓱꓸ ꓢꓶꓽ ꓔꓲ ꓐꓷ ꓫꓪ ꓠꓬ ꓒꓬꓱꓼ ꓡ ꓟꓽ ꓓ ꓐꓷ ꓐꓰ ꓢꓷ ꓪ ꓓꓻ ꓡꓳ꓿ ꓑ ꓫꓬꓼ 44 ꓕꓱ 29 30 ꓝꓲꓸ ꓗꓪ ꓡꓳꓸ ꓠꓬ ꓕꓯ ꓬꓲ-ꓢꓷ-ꓡꓰ ꓐꓴ ꓬꓲ-ꓙꓲ ꓟꓵꓽ ꓗꓪ ꓐꓰ ꓓꓳ ꓡ ꓢꓴ ꓕꓲ ꓜꓴꓻ ꓟ ꓫꓱꓸ ꓢꓶꓽ ꓕꓲ ꓥ ꓪ꓿ ꓮꓸ ꓫꓵ ꓪꓴꓸ ꓠꓬꓲ ꓞꓳ ꓑ ꓤ 20 ꓘꓳꓼ ꓟ ꓗꓪ ꓚꓴꓸ ꓢꓲ ꓕꓲ ꓣꓳ ꓪꓴꓸ ꓥ꓾ 19 ꓘꓳꓼ ꓟ ꓔꓯ ꓗꓷ ꓕꓲ ꓣꓳ ꓟꓽ ꓪꓴꓸ꓾ 20 ꓘꓳꓼ ꓟ ꓗꓪ ꓚꓴꓸ ꓕꓲ ꓣꓳ ꓪꓴꓸ ꓟ ꓮꓽ ꓙꓵ ꓡꓱꓸꓼ ꓙꓬ ꓛꓳꓽ ꓫꓬꓹ ꓟꓽ ꓞꓲ ꓓꓳ ꓡ ꓪ꓿ ꓤ ꓟꓶ ꓤ ꓔꓯ ꓟꓽ ꓵ ꓪ꓾ ꓞꓳ ꓑ ꓤ ꓔꓯ ꓕꓲ ꓵ ꓪ꓿ ꓕꓱ ꓡꓱ ꓓꓳ ꓡ ꓕꓯ ꓮꓽ ꓙꓵ ꓡꓱꓸꓼ ꓫꓱꓸ ꓢꓶꓽ ꓡꓰ ꓗꓷ ꓡꓰ ꓟ ꓑꓶꓸ ꓓꓴ ꓪꓴ-ꓢ ꓖꓶ ꓙ ꓟꓴ ꓟ ꓬꓲ ꓘꓷ-ꓠ ꓟꓵꓽ ꓗꓪ ꓛꓲ ꓟꓽ ꓓ꓿ ꓙꓳ ꓞꓳ ꓡꓵ ꓕꓲ ꓜꓴꓻ ꓟ ꓗꓪ ꓚꓳ ꓡꓳꓸ ꓠꓬ ꓕꓯ ꓮ ꓓꓵꓽ ꓙꓰ ꓢꓴ ꓟꓽ ꓟꓬꓽ꓿ ꓬꓲ-ꓙꓲ ꓟꓵꓽ ꓗꓪ ꓐꓰ ꓓꓳ ꓡ ꓢꓴ ꓠꓬ ꓠꓬꓲꓽ ꓣꓳ ꓡꓰ ꓛꓲ ꓡꓰ ꓓ꓿ ꓮꓽ ꓙꓵ ꓡꓱꓸꓼ ꓪꓴ-ꓢ ꓗꓹ ꓛꓲ ꓟ ꓟꓽ ꓙꓳ꓿ ꓫꓱꓸ ꓢꓶꓽ ꓓꓳ ꓡ ꓬꓲ ꓠꓲ ꓪꓽ ꓕꓱ ꓓꓳ ꓡ ꓟ ꓬꓰ ꓓꓳ ꓡ ꓟ ꓮꓽ ꓙꓵ ꓠꓬ ꓪꓴ-ꓢ ꓗꓹ ꓟꓽ ꓛꓵꓽ ꓚꓱꓹ ꓓꓰꓽ ꓬꓰ ꓡ ꓟ ꓑꓶꓸ ꓓꓴ ꓬꓲ ꓪꓽ ꓔꓯ ꓗꓪ 40 ꓘꓳꓼ ꓘꓴꓽ ꓠꓯꓸꓼ ꓗꓪ ꓖꓴ ꓡꓰ ꓝꓲ ꓐꓰ ꓢꓷ ꓪꓽ ꓓꓻ ꓡꓳ꓿ ꓖꓳ ꓠꓬꓲ ꓫꓱꓸ ꓢꓶꓽ ꓐꓯˍ ꓟ ꓠꓬ ꓥ ꓠꓽ ꓥ ꓔ ꓠꓽ ꓔ ꓔꓬ ꓥꓳ꓾ ꓦ ꓡꓱ ꓢꓴ ꓠꓽ ꓦ ꓡꓱ ꓢꓴ ꓥꓳ꓾ ꓛꓳꓽ ꓒꓯꓹ ꓠꓽ ꓛꓳꓽ ꓒꓯꓹ ꓥꓳ꓾ ꓕꓲ ꓪꓺꓼ ꓬꓰˍ ꓥꓳ꓾ ꓕꓲ ꓪꓺꓼ ꓔꓬ ꓥꓳ꓿ ꓟ-ꓕꓲ 25 ꓕꓱ 1 ꓝꓲꓸ 13 ꓝꓲꓸ ꓗꓪ ꓡꓳꓸ ꓠꓬ ꓕꓯ ꓤ ꓟꓶ ꓡꓯꓸ ꓟꓯꓸ ꓡꓯꓸ ꓟ 10 ꓣꓳ ꓟꓸ ꓟꓲ ꓖꓳ ꓗꓪ ꓙꓳ꓿ ꓟꓯꓸ ꓡꓯꓸ ꓟ ꓠꓬ ꓮꓽ ꓙꓵ ꓟꓯꓸ ꓡꓯꓸ ꓟ ꓓꓰꓽ ꓥꓳ꓾ 10 ꓣꓳ ꓮꓽ ꓙꓵ ꓡꓱꓸꓼ ꓠꓬ ꓟꓯꓸ ꓡꓯꓸ ꓒ ꓔꓯ ꓡꓯꓼ ꓒꓯꓹ ꓝꓸ ꓠꓹ ꓟ ꓦꓴ ꓠꓬꓹ ꓢꓴ ꓓꓰꓽ ꓥꓳ꓿ ꓖꓳ ꓡꓱ ꓥ ꓟꓲ ꓗꓪ ꓕꓲ ꓐꓶꓽ ꓥꓪꓽ ꓣꓳ ꓟ ꓠꓬ ꓫꓱꓸ ꓢꓶꓽ꓾ ꓥꓪꓽ ꓣꓳ ꓟ ꓠꓬ ꓬꓲ ꓚꓰꓼ ꓟ꓾ ꓥꓪꓽ ꓣꓳ ꓟ ꓠꓬ ꓬꓲ ꓚꓬꓼ ꓕꓱ ꓡꓱ ꓒꓬꓱꓼ ꓡꓳ꓿ ꓮ ꓡꓲꓳ ꓐꓯ ꓠꓬ ꓫꓱꓸ ꓢꓶꓽ ꓐꓯˍ ꓟ ꓠꓬ ꓠ ꓠꓽ ꓠ ꓠꓹ ꓥꓳ꓿ ꓡꓯꓼ ꓕꓲ ꓟꓽ ꓬꓰ ꓙꓰ꓾ ꓢꓷꓸ ꓠꓽ ꓢꓷꓸ ꓔ ꓥꓳ꓾ ꓟꓽ ꓣꓱꓽ ꓟꓽ ꓛꓳ꓿ ꓕꓱ ꓡꓱ ꓔ ꓟ ꓑꓶꓸ ꓓꓴ ꓕꓱ ꓡꓱ ꓠ ꓠꓹ ꓕꓱ ꓡꓱ ꓗꓴꓸ ꓬꓰ ꓕꓱ ꓡꓱ ꓠ ꓠꓹ ꓕꓱ ꓡꓱ ꓡꓳꓹ ꓬꓰ ꓕꓲ ꓖ ꓢꓯꓼ ꓠꓽ ꓢꓯꓼ ꓕꓵꓼˍ ꓥꓳ꓿ ꓖꓳ ꓡꓱ ꓥ ꓟꓲ ꓠꓲꓹ ꓟ ꓬꓲ ꓚꓰ ꓗꓪ ꓐꓰ ꓪꓴ-ꓢ ꓔꓯ ꓙꓳ ꓒꓵꓽˍ ꓟ ꓟꓽ ꓙꓳ꓿ ꓠꓲꓹ ꓟ ꓠꓯꓸꓼ ꓗꓪ ꓐꓰ ꓢꓲ ꓒꓽ ꓔꓯ ꓘꓳ ꓣꓴˍ ꓟ ꓟꓽ ꓙꓳ ꓟ ꓑꓶꓸ ꓓꓴ ꓬꓲ ꓚꓬꓼ ꓗ ꓡꓰˍ ꓟ ꓖꓳ ꓗꓪ ꓥꓳ꓿ ꓟꓬ ꓡꓴ ꓗꓪ ꓧꓪꓽ ꓞꓷꓹ ꓟꓽ ꓧꓳꓽ ꓔ ꓟꓽ ꓓꓯꓹ ꓐꓯˍ ꓟ ꓠꓬ ꓪꓴ-ꓢ ꓐꓯ ꓘꓶ ꓔꓯ ꓟꓽ ꓛꓳ ꓔꓬ ꓐꓯˍ ꓟ ꓬꓲ ꓟꓸ ꓟꓲ ꓗꓷ ꓡꓰ ꓫꓵꓽ ꓥ ꓪ꓿ ꓖꓳ ꓡꓱ ꓥ ꓟ ꓑꓶꓸ ꓓꓴ ꓫꓪ ꓠꓬ ꓫꓪ꓾ ꓫꓵꓸ ꓠꓬ ꓫꓵꓸ ꓣꓳ꓾ ꓮ ꓡꓲ ꓕꓲ ꓣꓳ ꓥ ꓟꓲ ꓥꓪ ꓠꓬ ꓫꓵꓸ ꓢꓶꓽ ꓫꓵꓸ ꓢꓶꓽ ꓥ ꓡ꓾ ꓥ ꓠꓬ ꓫꓪ ꓥ ꓡ꓾ ꓮꓽ ꓟ ꓠꓲꓹ ꓟ ꓠꓯꓸꓼ ꓗꓪ ꓮꓽ ꓟ ꓧꓪꓸ ꓛꓲꓽ ꓢꓲ ꓠꓲ ꓟꓲ ꓤ ꓠꓬꓲ ꓠ ꓔ ꓓꓴ ꓟ ꓥ ꓪ꓿ ꓫꓪ ꓔꓯ ꓟꓳꓸ ꓡꓳꓸ ꓠꓬ ꓕꓯ ꓕꓱ ꓡꓱ ꓥꓳ꓿ ꓫꓪ ꓕꓲ ꓞꓶꓽ ꓟ ꓠꓬ ꓣꓳ-ꓢꓷ ꓥ ꓡꓳ꓿ ꓬ-ꓗꓴ ꓬꓲ ꓤ 11 ꓣꓳ ꓟ ꓣꓳ-ꓢꓷ ꓐꓯˍ ꓕꓲ ꓣꓳ ꓟ ꓠꓬ ꓫꓪ ꓥ ꓡꓳ꓿ ꓬꓲ ꓚꓰ ꓬꓲ ꓪꓴꓸ ꓕꓳ ꓶ 39 ꓕꓱ ꓠꓯꓸꓼ ꓗꓪ ꓒꓳ-ꓔꓲ-ꓩ ꓦꓲ ꓗꓪ ꓛꓲ ꓕꓯ ꓪꓴ-ꓢ ꓔꓯ ꓮꓽ ꓘꓶꓹ ꓙꓳ ꓒꓵꓽ ꓢꓲ ꓒꓳ-ꓔꓲ-ꓩ ꓔꓯ ꓠꓬ ꓶꓼ ꓤ ꓫꓱꓹ ꓤ ꓪ ꓜꓲ ꓧꓳꓽ ꓖꓶ ꓡ꓾ ꓙꓱꓽ ꓤ ꓟ ꓤ ꓟꓬꓽ ꓡ ꓝꓲ꓾ ꓦ ꓟꓲ ꓗꓪ ꓬꓰ ꓤ ꓬꓰ ꓓꓳꓽˍ ꓟ ꓗꓪ ꓟꓬꓽ ꓡ ꓝꓲ꓾ ꓮꓽ ꓙꓵ ꓡꓱꓸ ꓠꓬ ꓶꓼ ꓛꓳ ꓫꓱꓹ ꓛꓳ ꓡ ꓥ ꓙꓳ꓿ ꓮ ꓡꓲꓳ ꓐꓯ ꓠꓬ ꓣꓳ-ꓢꓷ ꓬꓲ ꓦꓲ ꓠꓯꓸꓼ ꓗꓪ ꓟꓬꓱꓽ ꓬꓲꓻ ꓔꓬ ꓟ ꓑꓶꓸ ꓓꓴ꓾ ꓚꓳ ꓑꓸ ꓬꓲꓻ ꓔꓬ ꓟ ꓑꓶꓸ ꓓꓴ ꓕꓱ ꓡꓱ ꓒꓬꓱꓼ ꓡꓳ꓿ ꓖꓳ ꓡꓱ ꓠꓬꓲ ꓣꓳ-ꓢꓷ ꓦꓬꓼ ꓠꓬꓲ ꓠꓯꓸꓼ ꓗꓪ ꓡꓳꓸ ꓠꓬ ꓕꓯ ꓕꓲ ꓟ ꓔꓵꓸ ꓗꓷ ꓡꓰˍ ꓟꓲ꓾ ꓮꓽ ꓐꓽˍ ꓟ ꓟꓽ ꓟꓳꓻˍ ꓥ ꓟꓲ꓾ ꓮ ꓬꓲꓼ ꓠꓬꓲ ꓤ ꓟꓽ ꓔꓬ ꓥ ꓟꓲ꓾ ꓫꓵꓻ ꓤ ꓪꓳꓽ ꓤ ꓟꓽ ꓟꓳꓻˍ ꓥ ꓟꓲ꓾ ꓮ ꓡꓲ ꓡꓰ ꓠꓲ ꓣꓳ-ꓢꓷ ꓠꓯꓸꓼ ꓗꓪ ꓫꓱꓸ ꓢꓶꓽ ꓟꓽ ꓗ ꓡꓰ꓿ ꓫꓪ ꓔꓲ ꓪꓴ-ꓢ ꓠꓵˍ ꓟ ꓫꓪ ꓔꓲ ꓗꓷ ꓡꓰ꓿ ꓮ ꓡꓲ ꓤ ꓠꓬꓲ ꓫꓵꓽ ꓠꓬꓲ ꓓꓴ ꓮ ꓟꓬ ꓫꓵꓽ ꓙꓳ ꓡ ꓥ ꓟꓲ ꓪꓴ-ꓢ ꓔꓯ ꓠꓲꓹ ꓟ ꓫꓸ ꓡꓰ ꓚꓱꓹ ꓕꓲ ꓫꓵꓽ ꓡꓰ ꓟꓽ ꓬꓰ꓿ ꓣꓳ-ꓢꓷ ꓠꓯꓸꓼ ꓗꓪ ꓕꓱ ꓡꓱ ꓔ ꓟ ꓑꓶꓸ ꓓꓴ ꓣꓳ-ꓢꓷ ꓜꓶꓻ ꓠꓯꓸꓼ ꓗꓪ ꓬꓲ-ꓙꓲ ꓗꓴꓷꓼ ꓗꓪ ꓙꓵꓽ ꓢꓴ ꓒꓬꓱꓼ ꓡ ꓓꓴ ꓟ ꓥ ꓪ꓿ ꓮꓽ ꓠꓱ ꓗꓪ ꓟ ꓡ ꓞꓳ ꓐꓴ ꓔꓯ ꓡꓳꓸ ꓠꓬ ꓕꓯ ꓠꓽ-ꓳ-ꓟꓲ ꓔꓯ ꓓꓵꓽ ꓙ ꓠꓬꓲˍ ꓥ ꓟꓲ ꓣꓳ-ꓕꓱ ꓕꓳ ꓶ ꓠꓯꓸꓼ ꓗꓪ 1 ꓕꓱ 19 ꓝꓲꓸ 20 ꓝꓲꓸ ꓗꓪ ꓡꓳꓸ ꓠꓬ ꓕꓯ ꓬꓲ-ꓢꓷ-ꓡꓰ ꓟꓵꓽ ꓗꓪ ꓦꓲ ꓟꓶꓼ ꓘꓴ ꓙꓳˍ ꓟ ꓑꓶꓸ ꓓꓴ ꓟꓳꓻ ꓟꓶꓽ ꓐꓶꓽ ꓟꓵꓽ ꓗꓪ ꓙꓰꓳ꓿ ꓮꓽ ꓙꓵ ꓫꓵꓻ ꓗꓷ ꓡꓰ ꓖꓴ ꓬꓲ ꓤ ꓠꓬꓲꓽ ꓫꓵꓸ ꓖꓶ ꓫꓴꓻ꓾ ꓬꓲ ꓦꓲ ꓢꓲ ꓒꓽ ꓖꓶ ꓫꓴꓻ꓾ ꓬꓲ ꓕꓲ ꓟ ꓓꓰꓽ ꓜꓰꓻ ꓡꓳ꓾ ꓬꓲ ꓛꓵꓽ ꓟ ꓠꓬꓲꓽ ꓫꓵꓸ ꓤ ꓜꓰꓻ ꓡꓰ꓿ ꓕꓯ ꓡꓯꓼ ꓗ ꓣꓳ꓿ ꓖꓳ ꓡꓱ ꓥ ꓟꓲ ꓬꓲꓼ ꓧꓪꓽ ꓧꓪꓽ ꓔꓯ ꓠꓬ ꓥꓪ ꓪꓴ-ꓢ ꓔꓲ ꓐꓯ ꓢꓰꓽ ꓡꓳ꓿ ꓮ ꓡꓲꓳ ꓐꓯ ꓠꓬ ꓬꓲ ꓛꓲ ꓟ ꓬꓳ-ꓕꓱ ꓔꓯˍ ꓟꓲ ꓬꓲꓼ ꓧꓪꓽ ꓧꓪꓽ ꓙ ꓖꓴ ꓚ ꓟꓸ ꓖꓶ ꓐ ꓡ ꓢꓰꓽ ꓡꓳ꓿ ꓟꓽ ꓥ ꓢꓴ ꓥꓳ ꓐꓯ ꓠꓬ ꓫꓱꓸ ꓢꓶꓽ ꓥꓳ ꓐꓯ ꓠꓬ ꓕꓲ ꓕꓲ ꓠꓬꓲ ꓦ ꓡꓱ ꓡꓰ ꓕꓲ ꓠꓬꓲ ꓬꓲ ꓛꓳ ꓞꓰꓻ ꓡꓳ ꓫꓵꓽ ꓕꓲ ꓣꓳ ꓫꓵꓽ ꓟꓽ ꓠꓽ ꓠꓬꓲꓽ ꓣꓳ ꓫꓵꓽ ꓟꓽ ꓠꓽ ꓢ ꓣꓳ ꓕꓲ ꓒꓵꓹ ꓫꓵꓽ ꓬꓲ ꓦ ꓖꓶ ꓟꓽ ꓦ ꓡꓱ ꓗꓹ ꓪ꓿ ꓪꓴ-ꓢ ꓕꓱ ꓟ ꓖꓶ ꓮꓸ ꓫꓵ ꓡꓰ ꓠꓵꓻ ꓠꓲꓹ ꓟꓽ ꓙꓳ ꓫꓵꓽ ꓪꓴ-ꓢ ꓥ ꓐꓷ ꓐꓰ ꓐꓯ ꓠ ꓔꓳꓸ ꓫꓵꓽ ꓥꓳ꓿ ꓠꓽ-ꓳ-ꓟꓲ ꓔꓯ ꓥ ꓟꓲ ꓕꓱ ꓡꓱ ꓔꓳꓹ ꓜꓳꓽ ꓓꓴ ꓟ ꓥ ꓪ꓿ ꓖꓳ ꓡꓱ ꓥ ꓟꓲ ꓬꓲ ꓮ ꓡꓲ ꓗꓹ ꓡꓰ ꓗꓹ ꓐꓱ-ꓡꓱ-ꓦꓱ ꓗꓪ ꓡꓽ ꓡ ꓟꓳꓻ-ꓮ-ꓐꓷ ꓟꓵꓽ ꓗꓪ ꓐꓰ ꓐꓱ-ꓡꓱ-ꓦꓱ ꓗꓪ ꓡꓽ ꓡ꓿ ꓬꓲ ꓛꓲ ꓟ ꓥ ꓟꓲ ꓬꓳ-ꓕꓱ ꓥ ꓟꓲ ꓖ ꓡꓽ ꓡ ꓕꓱ ꓗꓷ ꓡꓰ ꓓꓴ ꓟ ꓥ ꓪ꓿ ꓕꓱ ꓡꓱ ꓔ ꓟ ꓑꓶꓸ ꓓꓴ ꓮ ꓡꓲ ꓔ ꓡꓰ ꓠꓲ ꓘꓪꓽˍ ꓟ ꓖꓶ ꓡ ꓡꓰ ꓥ ꓝꓲ꓿ ꓮ ꓡꓲ ꓥ ꓡꓰ ꓥ ꓝꓲ ꓪꓴ-ꓢ ꓔꓯ ꓗꓪ ꓠꓽ ꓪꓴ-ꓢ ꓔꓯ ꓐꓰ ꓙꓵꓻ ꓬꓰ ꓧꓹ ꓙꓰ ꓢꓲ ꓠꓱꓸ ꓐꓯ ꓥꓳ ꓡꓳꓸ ꓓꓴ ꓟꓽ ꓙꓳ ꓐꓯ ꓕꓯ ꓗ ꓠꓯꓸ ꓬꓲ ꓛꓲ ꓟ ꓣꓳ-ꓕꓱ ꓠꓲ ꓞꓳ ꓑ ꓤ ꓫꓵꓽ ꓣꓳ ꓠꓲ ꓬꓰ ꓙ ꓟ ꓢꓲ ꓟꓽ ꓞꓲ ꓬꓲ ꓛꓲ ꓟ ꓠꓲ ꓬꓲ ꓔꓯ ꓦꓵꓻ ꓗꓷꓳ ꓐꓰ ꓢꓷ ꓪ ꓓꓻ ꓡꓳ꓿ ꓬꓲ ꓤ ꓠꓬꓲ ꓤ ꓐꓴ ꓖꓳ ꓡꓱ ꓥ ꓟ ꓑꓶꓸ ꓓꓴ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓮ ꓟꓶ ꓟꓲ ꓠꓯ ꓕꓱ ꓟ ꓠꓯꓸꓼ ꓗꓪ ꓠꓬ ꓔꓬ ꓖꓴ ꓡꓳ ꓒꓱ ꓟꓽ ꓙꓳ꓿ ꓦꓲ-ꓐꓬꓱ 13 ꓕꓱ 14 ꓝꓲꓸ ꓗꓪ ꓜꓰꓽˍ ꓟ ꓡꓳ ꓒꓱ ꓟꓽ ꓙꓳ ꓐꓯˍ ꓟ ꓡꓰ ꓐꓰ ꓮ ꓗꓪ ꓕꓲ ꓗꓴꓷꓼ ꓗꓪ ꓙꓰ ꓓꓴ ꓥ ꓢꓶ꓾ ꓪꓴꓸ ꓕꓲ ꓗꓴꓷꓼ ꓗꓪ ꓔꓬ ꓠꓬꓲ ꓓꓴ ꓥ ꓢꓶ ꓐꓯ꓾ ꓪꓴꓸ ꓕꓲ ꓗꓴꓷꓼ ꓗꓪ ꓔꓬ ꓗꓸ ꓟ ꓘꓳ ꓖꓪ ꓕꓲ ꓖ ꓙꓰ ꓠꓬꓲ ꓕꓲ ꓖ ꓙꓰ ꓟꓲ ꓠꓯ ꓕꓱ ꓟ ꓠꓯꓸꓼ ꓗꓪ ꓗꓴꓷꓼ ꓥ ꓕ ꓑꓳꓸ ꓗꓪ ꓞꓳ ꓤ ꓠꓬ ꓒꓬꓸ ꓖꓰ ꓖꓴ ꓢꓴ ꓖꓰ ꓖꓴ ꓔꓬ ꓟ ꓙꓵ ꓮ ꓗꓪ ꓢꓲ ꓔꓬ ꓙꓵ ꓥ ꓢꓶ꓾ ꓖꓳ ꓗꓪ ꓢꓲ ꓔꓬ ꓙꓵ ꓥ ꓢꓶ ꓐꓯ ꓢꓲ ꓠꓲ ꓞꓳ ꓤ ꓪꓽ ꓤ ꓐꓴ ꓠꓽ ꓟꓵ ꓕꓯ ꓗꓳꓹ ꓕꓯ ꓗꓪ ꓛꓱ ꓬꓰ ꓖꓴ ꓪ꓿ ꓣꓳ ꓡꓲ ꓢꓴ ꓬꓲꓼ ꓤ ꓠꓬꓲ ꓤ ꓐꓴ ꓥ ꓟꓲ ꓟꓲ ꓠꓯ ꓑꓶꓸ ꓗꓪ ꓛꓲ ꓡꓲ ꓢꓴ ꓪꓽ ꓐꓲ ꓡꓰ ꓖꓴ ꓮ ꓡꓲ ꓗꓪ ꓠꓽ ꓮ ꓡꓲ ꓗꓪ ꓧꓪꓽ ꓠꓯ ꓟꓵꓽ ꓗꓪ ꓔꓬ ꓢꓴ ꓬꓲ-ꓢꓷ-ꓡꓰ ꓟꓵꓽ ꓗꓪ ꓔꓬ ꓢꓴ ꓡꓰ ꓬꓲ ꓖꓳ ꓡꓱ ꓙꓳˍ ꓢꓰꓽ꓿ ꓮ ꓡꓲ ꓬꓲ-ꓢꓷ-ꓡꓰ ꓟꓵꓽ ꓗꓪ ꓔꓬ ꓢꓴ ꓐꓯ ꓖꓴ ꓟꓽ ꓓ ꓞꓳ ꓠꓯ ꓟꓵꓽ ꓗꓪ ꓔꓬ ꓢꓴ ꓮ ꓗꓪ ꓠꓽ ꓮ ꓗꓪ ꓕꓲ ꓟꓲ ꓛꓬ ꓗꓪ ꓕꓱ ꓡꓱ ꓒꓬꓱ ꓡ ꓪ꓿ ꓞꓳ ꓡꓯꓸ ꓪꓽ ꓡꓯꓸ ꓐꓴ ꓮ ꓡꓲ ꓕꓲ ꓣꓳ ꓥ ꓟꓲ ꓠꓴ ꓮ ꓗꓪ ꓒꓬꓱ ꓡꓱ ꓒꓬꓱ ꓬꓳ-ꓢꓷ ꓡꓰ ꓐꓰ ꓕꓲ ꓣꓳ ꓔꓵꓸ ꓒꓬꓱ ꓡꓱ ꓒꓬꓱ ꓮ ꓡꓲ ꓔ ꓡꓲ ꓔ ꓠꓴ ꓠꓬ ꓫꓪ ꓥ ꓡ꓾ ꓫꓱꓸ ꓢꓶꓽ ꓥ ꓡ ꓕꓱ ꓟ ꓔꓯ ꓬꓲ ꓜꓲꓽ ꓚꓵ ꓔ꓿ ꓮ ꓡꓲ ꓗꓪ ꓔꓬ ꓥ ꓟꓲ ꓫꓪ ꓠꓬ ꓫꓪ ꓟ ꓔꓯ ꓠꓬ ꓥꓪ ꓠꓬ ꓫꓪ ꓥꓳ꓾ ꓥꓪ ꓠꓬ ꓪꓴ-ꓢ ꓤ ꓠꓱ ꓥꓳ꓾ ꓥꓪ ꓦ ꓡꓱ ꓖꓴ ꓥꓪ ꓥꓳ ꓡꓳꓸ ꓖꓴ ꓠꓬ ꓚꓰꓼ ꓢꓴ ꓪꓴ-ꓢ ꓕꓱ ꓟ ꓔꓯ ꓕꓲ ꓥꓳ ꓡꓳꓸ ꓥꓳ ꓐꓰ ꓠꓴ ꓓꓵꓽ ꓙꓽ ꓡ꓿ ꓬꓲ ꓚꓰꓼ ꓥꓳ ꓐꓯ ꓥꓳ ꓐꓯ ꓠꓬ ꓮꓸ ꓫꓵ ꓟꓵꓽ ꓗꓪ ꓛꓲ ꓠꓬ ꓖꓳ ꓫꓵꓽ ꓒꓬꓱꓼ ꓬꓲꓼ ꓓꓴ ꓟ ꓥꓳ꓿ ꓪꓴ-ꓢ ꓔꓯ ꓡꓳ ꓗꓷ ꓮ ꓟꓲ ꓠꓯ ꓒꓴ ꓫꓵꓻ ꓚꓱꓹ ꓔꓯ ꓖꓼ ꓖꓰ ꓒꓴ ꓫꓵꓻ ꓔꓯ ꓓꓽ ꓪꓴꓸ ꓚ ꓐꓶꓽ ꓒ ꓐꓴ ꓬꓰˍ ꓟ ꓡꓰ ꓐꓰ ꓐꓶꓽ ꓞꓳ ꓐꓴ ꓗꓸ ꓠꓯꓸ ꓖꓼ ꓖꓰ ꓕꓱ ꓡꓱ ꓔ ꓥꓳ ꓐꓯ ꓠꓬ ꓫꓱꓸ ꓢꓶꓽ ꓥꓳ꓿ ꓦ ꓡꓱ ꓔꓬ ꓥ ꓟꓲ ꓫꓱꓸ ꓢꓶꓽ꓾ ꓟꓹ ꓟ ꓦꓰꓽ ꓟ ꓘꓴꓽ ꓗꓪ ꓡꓰ ꓦ ꓡꓱˍ ꓥ ꓟꓲ ꓫꓱꓸ ꓢꓶꓽ ꓒꓬꓱꓼ ꓡ ꓗꓴ꓿ ꓖꓳ ꓡꓱ ꓥ ꓟꓲ ꓮ ꓡꓲ ꓟꓵꓽ ꓗꓪ ꓛꓲ ꓥ ꓟꓲ ꓕꓲ ꓣꓳ ꓔꓱꓸ ꓗꓷ ꓡꓰ ꓥ ꓟꓲ ꓥ ꓦꓰꓽ ꓖꓳ ꓟ ꓗꓪ ꓠꓬ ꓕꓶꓻ ꓕꓶꓻ ꓡꓰ ꓦꓬꓼ ꓥꓳ꓿ ꓮ ꓡꓲ ꓔ ꓡꓰ ꓔ꓾ ꓫꓵꓽ ꓡꓰ ꓕꓲ ꓫꓵꓽ ꓡꓰ ꓕꓲ ꓗꓪ ꓫꓵꓽ꓾ ꓢꓯꓸ ꓡꓰ ꓕꓲ ꓗꓪ ꓢꓯꓸ꓿ ꓠꓴ ꓕꓱ ꓡꓱ ꓓꓵꓽ ꓙꓽˍ ꓥꓳ ꓐꓯ ꓠꓬ ꓪꓴ-ꓢ ꓟꓲꓽ ꓙꓬ ꓗꓪ ꓪꓴ-ꓢ ꓠꓵˍ ꓟ ꓫꓪ ꓥ ꓡꓳ꓿ ꓫꓪ ꓔꓯ ꓠꓬ ꓪꓴ-ꓢ ꓦꓲ ꓗꓪ ꓗꓶ ꓔ ꓥ꓾ ꓪꓴ-ꓢ ꓜ ꓗꓹ ꓦꓲ ꓗꓪ ꓫꓬꓻ ꓗꓷ ꓔ ꓥ ꓙꓳ꓿ ꓫꓱꓸ ꓢꓶꓽ ꓔꓯ ꓥꓳ ꓐꓯ ꓠꓬ ꓕꓲ ꓞꓲꓼ ꓕꓲ ꓑ ꓐꓬ ꓞꓹ ꓟ ꓮꓸ ꓔꓳꓸ ꓬꓲ ꓡꓴꓽ ꓐꓱ ꓗꓪ ꓗꓷˍ ꓥ ꓐꓰ ꓐꓳ ꓔ ꓡꓳ꓿ ꓖꓳ ꓡꓱ ꓥ ꓟ ꓑꓶꓸ ꓓꓴ ꓟꓲ ꓠꓯ ꓕꓱ ꓟ ꓠꓯꓸꓼ ꓗꓪ ꓮ ꓡꓲ ꓗꓪ ꓛꓲˍ ꓥ ꓟꓲ ꓥꓪ ꓠꓬ ꓥꓪ ꓥꓳ ꓡꓳꓸ ꓔꓬ ꓟ ꓥꓪ ꓢꓲ ꓒꓽ ꓥꓪ ꓪꓴ-ꓢ ꓕꓱ ꓟ ꓔꓯ ꓠꓬ ꓮ ꓡꓲ ꓔ ꓡꓰ ꓔ ꓠꓴ ꓢꓪ ꓠꓬꓲ ꓐ-ꓐꓲ-ꓡꓶ ꓟꓵꓽ ꓗꓪ ꓡꓳꓽ ꓔꓯꓹ ꓙꓰ ꓢꓴ ꓕꓲ ꓜꓴꓻ ꓟ ꓓ-ꓠꓲ-ꓡꓲ ꓬꓲ ꓛꓳꓽ ꓒꓯꓹ ꓢ ꓣꓳ ꓓ-ꓠꓲ-ꓡꓲ ꓟꓲ ꓥ ꓡꓳ꓿ ꓕꓲ ꓜꓴꓻ ꓟ ꓔꓯ ꓠꓴ ꓓꓵꓽ ꓙ ꓠꓬꓲ ꓠꓲꓽ ꓟꓵꓽ ꓢꓲ ꓟꓵꓽ ꓗꓪ ꓚꓳ ꓑꓸ ꓬꓰ ꓠꓽ ꓟ ꓡꓳꓽ ꓔꓯꓹ ꓙꓳ꓿ ꓮ ꓟꓶ ꓣꓳ ꓙꓰ ꓚꓳˍ ꓟ ꓠꓽ ꓚꓳ ꓑꓸ ꓬꓰ ꓐꓰ ꓢꓲ ꓖꓰ ꓚꓳ ꓬꓰ ꓟ ꓥ ꓟ꓿ ꓮ ꓗꓪ ꓢꓲ ꓒꓴ ꓟ ꓧꓪ ꓪ ꓡ ꓥ ꓢꓲ꓾ ꓮ ꓗꓪ ꓢꓲ ꓮ ꓡꓲ ꓕꓲ ꓗꓴꓷꓼ ꓗꓪ ꓢꓲ ꓒꓴ ꓟ ꓟꓬꓽ ꓠꓬꓲ ꓪ ꓥ ꓢꓲ ꓐꓯ ꓢꓲ ꓢꓲ ꓖꓰ ꓚꓳˍ ꓥ꓿ ꓮ ꓗꓪ ꓢꓲ ꓔꓬ ꓙꓵꓽ ꓥ ꓢꓲ ꓐꓯ ꓢꓲ ꓠꓲ ꓔꓬ ꓗꓸ ꓘꓳ ꓥ ꓢꓲ ꓐꓯ ꓢꓲ ꓟꓵꓽ ꓧꓪ ꓡꓳ ꓧꓪ ꓚꓳ ꓠꓲ ꓶꓻ ꓚꓳ ꓫꓵꓽ꓿ ꓠꓴ ꓟꓲꓽ ꓬꓲꓻ ꓘꓴ ꓠꓬ ꓠꓴ ꓒꓴ ꓪ ꓓꓴ ꓥꓳ ꓚꓳ ꓑꓸ ꓟꓽ ꓥ꓿ ꓮ ꓠꓱ ꓗꓪ ꓟ ꓐ-ꓐꓲ-ꓡꓶ ꓡꓳ ꓒꓱ ꓗꓪ ꓪꓴꓽ ꓤ ꓗꓷ ꓟ ꓓ-ꓠꓲ-ꓡꓲ ꓐꓴ ꓕꓲ ꓜꓴ ꓔꓯ ꓠꓽ ꓚꓳ ꓑꓸ ꓪꓴꓽ ꓤ ꓠꓬꓲ ꓫꓵꓽ ꓥ ꓪ꓿ ꓮ ꓠꓬ ꓬꓲꓻ ꓫꓵˍ ꓟꓲ ꓒꓴ ꓟꓽ ꓪ ꓡꓳ ꓫꓵꓽ ꓕꓲ ꓟꓲꓽ ꓟ ꓥ ꓪ꓿ ꓖꓳ ꓡꓱ ꓥ ꓟꓲ ꓮ ꓡꓲ ꓗꓷ ꓡꓰ ꓠꓲ ꓮꓸ ꓫꓵꓽ ꓗꓪ ꓛꓲ ꓡꓰ ꓠꓲ ꓮ ꓡꓲ ꓔ ꓡꓰ ꓠꓲ ꓥꓪ ꓪꓴ-ꓢ ꓥꓪ ꓢꓲ ꓒꓽ ꓥꓪ ꓢꓲ ꓒꓽ ꓔꓯ ꓠꓬ ꓡꓯꓼ ꓠꓬꓲ ꓕꓲ ꓓꓵꓽ ꓤ ꓥ ꓟꓲ ꓐꓲꓽ ꓟꓽ ꓓ ꓧꓹ ꓟꓽ ꓓ ꓮ ꓕꓽ ꓡꓲ ꓑ ꓕꓲ ꓮ ꓕꓽ ꓡꓲ ꓑ ꓕꓲ ꓠꓷꓼ ꓔ ꓢꓴ ꓣꓳ ꓟ ꓓ-ꓠꓲ-ꓡꓲ ꓬꓲ ꓛꓳꓽ ꓒꓯꓹ ꓐꓴ ꓓ-ꓠꓲ-ꓡꓲ ꓐꓰ ꓬꓲ ꓛꓳꓽ ꓒꓯꓹ ꓐꓴ ꓥ ꓡꓳ꓿ ꓢꓯꓼ ꓟꓬ ꓗꓶꓸ ꓝꓲꓸ ꓓꓶ ꓡ ꓪ꓿ ꓠꓴ ꓫꓵꓻ ꓐꓬꓱꓽ ꓠꓲꓽ ꓐꓬꓱꓽ ꓔꓯ ꓪꓴꓸ ꓓꓵ ꓟꓽ ꓕꓱˍ ꓠꓬ ꓮꓸ ꓔꓳꓸ ꓛꓳ ꓐꓯ ꓪ꓿ ꓖꓳ ꓡꓱ ꓥ ꓟꓲ ꓠꓴ ꓛꓴꓻ ꓟꓲ ꓛꓴꓻ ꓗꓷ ꓥ ꓥ ꓠꓴ ꓠꓽ ꓠꓲꓹ ꓐꓯ ꓠꓽ ꓮ ꓗꓪ ꓡꓰ ꓠꓲ ꓪꓴꓸ ꓓꓵ ꓕꓱꓼ ꓙꓳ ꓟꓽ ꓙꓳ꓿ ꓠꓴ ꓠꓲꓽ ꓐꓬꓱꓽ ꓔꓯ ꓥꓪ ꓠꓴ ꓪꓴꓸ ꓓꓵ ꓟꓽ ꓕꓱꓼ꓿ ꓬꓲ ꓪꓽ ꓠꓬ ꓮ ꓡꓲ ꓔ ꓥ ꓟꓲ ꓫꓪ ꓪꓴ-ꓢ ꓠꓵˍ ꓟ ꓫꓪ ꓒꓬꓱꓼ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓬꓲꓼ ꓤ ꓠꓬꓲ ꓤ ꓐꓴ ꓡꓲ ꓑꓸ ꓡꓲ ꓤ ꓐꓴ ꓮ ꓡꓲ ꓕꓲ ꓣꓳ ꓥ ꓟꓲ ꓮꓸ ꓫꓵ ꓟꓵꓽ ꓗꓪ ꓛꓲ ꓥ ꓟꓲ ꓐꓶꓽ ꓟꓵꓽ ꓗꓪ ꓛꓲ ꓥ ꓟꓲ ꓕꓲ ꓣꓳ ꓔꓱꓸ ꓗꓷ ꓡꓰ ꓥ ꓟꓲ ꓠꓴ ꓙꓵꓻ ꓚꓱꓹ ꓦ ꓡꓱ ꓚꓱꓹ ꓪꓴ-ꓢ ꓠꓯꓸꓼ ꓗꓪ ꓢꓲ ꓫꓬꓹ ꯊꓳ ꓶ ꓕꓱ ꓟ ꓔꓯ ꓮ ꓕꓯ ꓥ ꓟꓲ ꓕꓽ ꓩꓴ ꓗꓷ ꓕꓽ ꓡꓳ ꓗꓷ꓿ ꓕꓱ ꓡꓱ ꓐꓰ ꓪꓴ-ꓢ ꓠꓯꓸꓼ ꓗꓪ ꓔꓬ ꓕꓯ ꓠꓽ ꓮꓸ ꓫꓵ ꓟꓵꓽ ꓗꓪ ꓛꓲ ꓡꓰ ꓠꓲ ꓙꓵꓽ ꓗ ꓐꓯ ꓟꓸ ꓕꓳ ꓶ ꓠꓯꓸꓼ ꓗꓪ ꓡꓳꓸ ꓠꓬ ꓕꓯ ꓬꓲ ꓟꓶꓸ ꓠꓽ ꓟꓽ ꓗꓷ ꓡꓰ ꓝꓲ ꓬꓳꓸ-ꓓꓴ ꓟ ꓔꓯ ꓬꓰ ꓝꓲ ꓓꓴ ꓥ꓿ ꓬꓲ-ꓢꓷ-ꓡꓰ ꓐꓴ ꓔꓯ ꓖꓶ ꓕꓱ ꓡꓱ ꓐꓯˍ ꓥ꓿ ꓮꓸ ꓫꓵ ꓪꓴꓸ ꓠꓬꓲ ꓬꓳꓸ-ꓓꓴ ꓬꓰ ꓝꓲ ꓥꓪ ꓐꓯ ꓘꓶꓽ ꓔꓯ ꓠꓴ ꓪꓽ ꓒꓵꓽ ꓛꓳˍ ꓥꓳ ꓐꓯ ꓠꓬ ꓠꓴ ꓪꓽ ꓔꓯ ꓠꓬ ꓬꓲ-ꓓꓴ ꓔꓲ ꓒꓬꓱꓼ ꓡ ꓝꓲˍ ꓐꓯ ꓓꓴ ꓟ ꓪꓴ-ꓢ ꓙ ꓟꓳ ꓘꓶꓽ ꓕꓱ ꓡꓱ ꓙꓳˍ ꓟ ꓑꓶꓸ ꓓꓴ ꓟꓴꓽ ꓖꓪ ꓕꓳ ꓶ 92 ꓕꓱ 12 ꓝꓲꓸ ꓗꓪ ꓙꓵꓻ ꓫꓬ ꓢꓴ ꓔꓯ ꓠꓽ ꓢꓲꓹ ꓪꓰ ꓜꓲꓼˍ ꓐꓰ ꓔ ꓫꓳ ꓜꓲˍ ꓡꓰ ꓐꓰ ꓒꓬꓱꓼ ꓡ ꓝꓲˍ ꓥꓳ ꓐꓯˍ꓿ ꓢꓲꓹ ꓪꓰ ꓜꓲꓼ ꓔ ꓫꓳ ꓜꓲꓼ ꓐꓯˍ ꓟ ꓠꓬ ꓢꓴ ꓓꓯꓽ ꓢꓲ ꓗꓪ ꓓꓻ ꓢꓴ꓾ ꓢꓴ ꓓꓯꓽ ꓢꓲ ꓗꓪ ꓪꓴꓽ ꓢꓴ꓾ ꓙꓵꓽ ꓪ ꓙꓳ ꓢꓴ꓾ ꓟꓬꓱ ꓓꓳꓽ ꓙꓳ ꓢꓴ ꓒꓬꓱꓼ ꓡ ꓝꓲˍ ꓥꓳ ꓐꓯˍ ꓟ ꓬꓲ ꓟꓸ ꓟꓲ ꓥ ꓪ꓿ ꓖꓳ ꓡꓱ ꓥ ꓟ ꓑꓶꓸ ꓓꓴ ꓮ ꓡꓲ ꓗꓪ ꓛꓲ ꓥ ꓟꓲ ꓮꓸ ꓫꓵ ꓔꓳꓹ ꓜꓳꓽˍ ꓥ ꓟꓲ ꓥꓪ ꓠꓬ ꓫꓪ ꓥ꓾ ꓥꓪ ꓠꓬ ꓪꓴ-ꓢ ꓤ ꓠꓱ ꓥ꓾ ꓥꓪ ꓪꓴ-ꓢ ꓔꓯ ꓐꓰ ꓐꓲꓽ ꓖꓰ ꓢꓲ ꓧꓹ ꓖꓰ ꓢꓲ ꓠꓱꓸ ꓐꓯꓼ ꓗꓪ ꓗꓪ ꓙꓰ ꓓꓴ ꓟꓽ ꓥ꓿ ꓫꓵꓽ ꓡꓰ ꓪꓴ-ꓢ ꓡꓯꓼ ꓚꓳꓹ ꓫꓵꓽ ꓓꓴ ꓥꓳ꓾ ꓢꓯꓸ ꓡꓰ ꓪꓴ-ꓢ ꓡꓯꓼ ꓚꓳꓹ ꓢꓯꓸ ꓓꓴ ꓥꓳ꓿ ꓐꓯ ꓢꓴ ꓕꓲ ꓜꓴꓻ ꓟ ꓠꓬ ꓠꓬꓲꓸ ꓟꓲ ꓠꓴ ꓓꓵꓽ ꓙ ꓠꓬꓲ ꓧꓪꓽ ꓖꓳ ꓓꓱꓽ ꓗꓪ ꓥ ꓟꓲ ꓜꓶꓻ ꓙꓳ ꓟꓯꓻ ꓙꓳˍ ꓟꓴꓽ ꓖꓪ ꓕꓳ ꓶ 91 ꓕꓱ 16 ꓝꓲꓸ ꓗꓪ ꓙꓵꓻ ꓫꓬ ꓢꓴ ꓔꓯ ꓠꓬ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥꓳ ꓐꓯˍ꓿ ꓳ ꓡꓲ ꓔꓳ ꓫꓵꓽ ꓥ꓿ ꓖꓳ ꓡꓱ ꓥ ꓟꓲ ꓪꓴ-ꓢ ꓔꓯ ꓒꓳꓹ ꓔꓳ ꓢꓴ ꓫꓱꓸ ꓢꓶꓽˍ ꓡꓰ ꓐꓰ ꓗꓹ ꓢꓴ ꓢꓷꓸ ꓠꓽ ꓢꓷꓸ ꓖꓶ ꓟꓽ ꓛꓳˍ ꓟ ꓡ ꓞꓳ ꓐꓴ ꓔꓯ ꓠꓽ ꓧꓪꓽ ꓖꓳ ꓓꓱ ꓜꓶꓻ ꓟ ꓡꓰ ꓓꓴꓸ ꓖꓳ ꓫꓵꓻ ꓝꓲꓸ ꓟꓽ ꓛꓵ ꓫꓵꓻ ꓡꓰ ꓖꓳ ꓕꓯ ꓡꓰ ꓒꓬꓱꓼ ꓡꓳ ꓫꓬꓹ ꓐꓷ꓿ ꓖꓳ ꓠꓬꓲ ꓪꓴ-ꓢ ꓤ ꓠꓱ ꓠꓬ ꓪꓴ-ꓢ ꓔꓯ ꓕꓶꓻ ꓕꓶꓻ ꓬꓰ ꓠꓬ ꓧꓪꓽ ꓕꓲ ꓛꓱꓽ ꓗꓪˍ ꓟꓲ ꓶꓼ ꓙꓳ ꓫꓱꓸ ꓙꓳ꓾ ꓦ ꓕꓲ ꓒꓳꓹ ꓗꓪˍ ꓟꓲ ꓶꓼ ꓙꓳ ꓫꓱꓸ ꓙꓳ꓿ ꓪꓴ-ꓢ ꓤ ꓠꓱ ꓠꓯꓸꓼ ꓗꓪ ꓕꓶꓻ ꓕꓶꓻ ꓟꓽ ꓬꓰ ꓮ ꓡꓲ ꓜꓳꓽ ꓟ ꓖꓳ ꓡꓱ ꓪꓴ-ꓢ ꓔꓯ ꓟꓽ ꓙꓳ ꓒꓵꓽˍ ꓠꓬ ꓧꓪꓽ ꓟ ꓡꓰ ꓠꓲ ꓢꓯꓼ ꓐꓽ ꓡꓰ ꓦ ꓡꓰ ꓕꓲ ꓞꓲꓼ ꓕꓲ ꓑ ꓛꓬꓻ ꓟꓵꓽ ꓗꓪ ꓕꓱ ꓡꓱ ꓔ ꓟ ꓑꓶꓸ ꓓꓴ ꓟꓲ ꓠꓯ ꓕꓱ ꓟ ꓗꓪ ꓢꓯꓸ ꓔꓯ ꓕꓯ ꓣꓳ ꓠꓬ ꓟꓲ ꓠꓯ ꓪꓰ ꓤ ꓡꓰ ꓥꓳ꓿ ꓮ ꓡꓲ ꓕꓲ ꓗꓴꓷꓼ ꓗꓪ ꓔꓬ ꓠꓬ ꓖꓳ ꓕꓲ ꓗꓴꓷꓼ ꓗꓪ ꓔꓬ ꓛꓲ ꓥ ꓟꓲ ꓒꓳꓹ ꓡꓶꓸ ꓓꓴ ꓕꓽ ꓗꓷ ꓡꓰ ꓝꓲ꓿ ꓮ ꓡꓲ ꓥ ꓟꓲ ꓪꓴ-ꓢ ꓔꓯ ꓥꓳ ꓡꓳꓸ ꓟ ꓪꓴ-ꓢ ꓤ ꓠꓱ ꓬꓰˍ ꓟ ꓗꓪ ꓕꓽ ꓩꓴ ꓗꓷ ꓜꓶꓸ ꓜꓶꓸ ꓠꓬꓹ ꓔ ꓜꓶꓸ ꓜꓶꓸ ꓣꓴ ꓔ ꓢꓲ ꓠꓲ ꓕꓶꓻ ꓕꓶꓻ ꓬꓰ ꓖꓳ ꓕꓯ ꓪꓴ-ꓢ ꓬꓲ ꓟꓲ ꓓꓳꓽ ꓣꓳ ꓔꓯ ꓟꓳꓸ ꓖꓶ ꓡ ꓥꓳ꓿ ꓪꓴ-ꓢ ꓡꓰ ꓣꓳ ꓔꓯ ꓛꓵꓽ ꓔꓴˍ ꓥꓳ꓿ ꓪꓴ-ꓢ ꓠꓯꓸꓼ ꓗꓪ ꓔꓬ ꓢꓴ ꓬꓲ ꓤ ꓬꓲ ꓠꓱ ꓐꓴ ꓔꓯ ꓪꓴ-ꓢ ꓫꓸ ꓙ ꓥ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓮ ꓡꓲ ꓗꓪ ꓛꓲˍ ꓥ ꓟꓲ ꓫꓪ ꓠꓬ ꓫꓪ ꓗꓷ ꓡꓰ ꓝꓲ ꓫꓱꓸ ꓢꓶꓽ ꓕꓽ ꓑꓶꓸ ꓬꓰ ꓝꓲ ꓐꓯ ꓓꓴ ꓟ ꓟꓽ ꓓ ꓟꓽ ꓢ ꓢꓯꓼ ꓖꓶˍ ꓟ ꓕꓱ ꓡꓱ ꓥꓳ꓿ ꓠꓴ ꓫꓱꓸ ꓢꓶꓽ ꓥ ꓡ ꓫꓱꓸ ꓢꓶꓽ ꓥ ꓐꓯ ꓫꓪ ꓒꓬꓱꓼ ꓡ ꓠꓹ ꓟ ꓓꓵꓽ ꓙ ꓒꓳꓹ ꓬꓲꓼ ꓡꓯ꓿ ꓕꓱ ꓡꓱ ꓬꓰ ꓢꓲ ꓠꓲ ꓣꓳ ꓠꓬ ꓪꓴ-ꓢ ꓠꓵˍ ꓟ ꓶꓼ ꓝꓲꓸ ꓗꓪ ꓛꓲ ꓕꓲ ꓡꓲꓹ ꓓꓻ ꓝꓲˍ ꓟ ꓫꓪ ꓐꓰ ꓫꓱꓸ ꓢꓶꓽ ꓠꓯꓸꓼ ꓗꓪ ꓣꓳ ꓠꓬ ꓪꓴ-ꓢ ꓠꓵˍ ꓟ ꓕꓲ ꓒꓳꓹ ꓗꓪ ꓫꓱꓸ ꓢꓶꓽ ꓟꓽ ꓥ ꓥ ꓫꓪ ꓬꓰ ꓡꓯ ꓐꓰ ꓢꓯꓼ ꓖꓶ ꓡꓰ ꓫꓸ ꓟ ꓟꓸ ꓟꓲ ꓕꓲ ꓗꓪ ꓥꓳ꓿ ꓟꓸ ꓟꓲ ꓟꓽ ꓟꓲ ꓡꓰ ꓠꓹ ꓟ ꓕꓲ ꓗꓪ ꓚꓳ ꓪꓽ ꓘꓴ ꓩꓴ ꓡ ꓠꓲ ꓐꓹ ꓐ ꓪꓴ-ꓢ ꓠꓴ ꓔꓯ ꓫꓸ ꓟꓴ꓿ ꓟꓲ ꓠꓯ ꓕꓱ ꓟ ꓗꓪ ꓠꓬ ꓖꓳ ꓑꓳꓸ ꓙꓰ ꓚꓳ ꓔ ꓑꓳꓸ ꓙꓰ ꓚꓳ ꓶꓼ ꓤ ꓶꓼ ꓔꓶꓽ ꓚꓳ ꓓꓴ ꓟ ꓕꓲ ꓥ ꓪ꓿ ꓖꓳ ꓡꓱ ꓠꓬ ꓮ ꓡꓲ ꓗꓪ ꓔꓷꓹ ꓛꓲ ꓢꓴ ꓥ ꓟꓲ ꓠꓴ ꓤ ꓠꓴ ꓠꓱ ꓐꓴ ꓠꓬ ꓠꓴ ꓤ ꓠꓴ ꓠꓱ ꓦꓰꓼ ꓖꓴ ꓗꓪ ꓦꓰꓼ ꓠꓹ ꓟ ꓫꓪ ꓠꓬ ꓫꓪ ꓦꓰꓼ ꓖꓴ ꓗꓪ ꓬꓲ ꓜꓲ ꓐꓰ ꓦꓰꓼ ꓐ ꓡ ꓠꓹ ꓟ ꓠꓴ ꓡꓰ ꓥꓪ ꓠꓴꓽ ꓔꓯ ꓢꓯꓼ ꓪ ꓧꓳꓽ ꓖꓶ ꓙ ꓡꓯ ꓓꓴ ꓔꓯ ꓫꓸ ꓟꓴ꓿ ꓫꓱꓸ ꓢꓶꓽ ꓒꓬꓱꓼ ꓔꓬ ꓢꓴ ꓥ ꓟꓲ ꓫꓪ ꓑꓶꓸ ꓡ ꓠꓹ ꓟ ꓓꓵꓽ ꓙ ꓒꓳꓹ ꓬꓲꓼ ꓡ ꓟ ꓠꓲꓹ ꓟ ꓟꓲ ꓬꓲ ꓪꓽ ꓔꓯ ꓖꓶ ꓡꓯ ꓠꓴ ꓔꓯ ꓫꓸ ꓟꓴ꓿ ꓟꓸ ꓟꓲ ꓕꓱ ꓟ ꓠꓬ ꓬꓲ ꓜꓲ ꓚꓲ ꓔ ꓢꓲ ꓠꓲ ꓕꓲ ꓣꓳ ꓔꓱꓸ ꓗꓷ ꓡꓰ ꓥ ꓟꓲ ꓐꓶꓽ ꓟꓵꓽ ꓗꓪ ꓔꓬ ꓠ ꓗꓷ ꓡꓰ ꓥ ꓟꓲ ꓮ ꓡꓲ ꓗꓪ ꓛꓲ ꓥ ꓟꓲ ꓥꓪ ꓠꓬ ꓫꓪ ꓥ꓾ ꓪꓴ-ꓢ ꓤ ꓠꓱ ꓔꓲ ꓥ꓾ ꓪꓴ-ꓢ ꓟꓽ ꓠꓲꓹ ꓒꓴˍ ꓡꓳ ꓫꓵꓽ ꓥꓪ ꓟꓽ ꓬꓰ ꓠꓹ ꓟ ꓮ ꓕꓯꓽ ꓟꓲ ꓠꓲꓹ ꓟ ꓠꓯꓸꓼ ꓗꓪ ꓜꓶꓸ ꓜꓶꓸ ꓡꓰ ꓓꓵꓽ ꓙ ꓔ ꓢꓲ ꓢꓯꓸ ꓔꓬ ꓐ ꓡ ꓝꓲ ꓐꓹ ꓐ ꓠꓴ ꓔꓯ ꓫꓸ ꓟꓴ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ